ꓠꓲꓹ ꓠꓴ ꓟ ꓬꓲꓼ ꓤ ꓠꓬꓲ ꓤ ꓐꓴ ꓠꓬꓲꓸ ꓠꓬꓲ ꓮꓸ ꓓꓲꓽ ꓒꓴꓽˍ ꓟ ꓠꓽ ꓡꓲ ꓠꓬꓲ ꓔꓯ ꓟꓽ ꓚꓳ ꓫꓱꓽˍ ꓟ ꓟꓶꓸ ꓕꓯ ꓗꓪ ꓟꓴꓽ ꓖꓪ ꓕꓶ 91 ꓕꓱ 1 ꓝꓲꓸˍ ꓐꓰ 16 ꓝꓲꓸ ꓗꓪ ꓟ ꓪꓴ-ꓢ ꓐꓯ ꓘꓶꓽ ꓔꓯ ꓠ ꓠꓹ ꓓꓴ ꓬꓰ ꓡꓯ꓿ ꓟꓳꓻ ꓡꓳꓹ ꓬꓰ ꓢꓴ ꓬꓲ ꓛꓬ ꓘꓴ ꓠꓯꓸꓼ ꓗꓪ ꓔꓬ ꓢꓲ ꓮꓸ ꓫꓵˍ ꓟꓲ ꓬꓰ ꓐ ꓡ ꓢꓴ ꓬꓲ ꓶꓼ ꓥꓳꓽ ꓠꓯꓸꓼ ꓘꓪ ꓔꓬ ꓢꓴ ꓠꓬ ꓪꓴ-ꓢ ꓔꓯ ꓠꓴ ꓠꓬ ꓥꓪ ꓫꓬꓻ ꓒꓬꓹ ꓖꓴ ꓐꓰ ꓥꓪ ꓧꓪꓸ ꓒꓱ ꓥꓪ ꓦ ꓡꓱ ꓖꓴ ꓪꓴ-ꓢ ꓥꓳ ꓐꓰ ꓐꓯˍ ꓥꓳ꓿ ꓮ ꓡꓲꓳ ꓐꓯ ꓠꓬ ꓬꓲ ꓡꓲꓽ ꓛꓴ ꓞꓹ ꓟ ꓪ ꓐꓰ ꓥꓶˍ ꓟ ꓠꓻ ꓓꓵ ꓠꓻ ꓧꓶ ꓗꓪ ꓐꓰ ꓠꓴ ꓔꓯ ꓚꓷꓹ ꓓꓳ ꓡ ꓥꓳ꓿ ꓬꓲ ꓓꓴ ꓡꓯꓼ ꓡꓰ ꓠꓴ ꓔꓯ ꓑꓲꓸ ꓔ ꓖꓶˍ ꓥꓳ꓿ ꓬꓲ ꓓꓴ ꓡꓯꓼ ꓠꓯꓸꓼ ꓗꓪ ꓠꓴ ꓫꓬꓻ ꓒꓬꓹ ꓖꓴ ꓬꓰˍ ꓥꓳ꓿ ꓬꓲ ꓦ ꓡꓱ ꓐꓳ ꓠꓲꓹ ꓠꓬ ꓠꓴ ꓛꓬꓻ ꓠꓲꓹ ꓐꓰ ꓔ ꓙ ꓓꓴ ꓥ ꓡꓳ꓿ ꓢ ꓘꓪ ꓕꓯ ꓟ ꓙꓳ ꓦꓲ ꓓꓴˍ ꓐꓰ ꓟꓳꓼ ꓡꓳ ꓕꓯ ꓐꓶ ꓩꓴ ꓡ ꓟ ꓛꓬꓻ ꓚꓱꓹ ꓔꓯ ꓠꓴ ꓙꓳ ꓟꓽ ꓛꓵ꓿ ꓠꓯ ꓞꓲꓹ ꓟ ꓗꓪ ꓠꓯ ꓔꓬ ꓟ ꓠꓻ ꓓꓵꓽ ꓠꓻ ꓧꓶ ꓔꓯ ꓟꓲ ꓠꓴ ꓙꓳ ꓟꓽ ꓛꓵ꓿ ꓟꓳꓼ ꓡꓳ ꓕꓯ ꓟ ꓐꓬ ꓡꓰ ꓓꓴ ꓔꓯ ꓟꓲ ꓠꓴ ꓚꓲꓸ ꓟꓽ ꓛꓵ꓿ ꓠꓴ ꓖꓽ ꓙꓬ ꓗꓪ ꓞꓳ ꓤ ꓕꓲ ꓔꓴ ꓐꓱ ꓙꓰ ꓢꓲ ꓠꓴ ꓡꓯꓼ ꓙ ꓗꓪ ꓡ ꓞꓳ ꓕꓲ ꓟꓶꓽ ꓓꓳꓽ ꓡꓰˍ ꓟꓲ ꓠꓴ ꓠꓽ ꓮ ꓡꓲˍ ꓟꓲ ꓟꓽ ꓗꓷ ꓡꓰ꓿ ꓞꓳ ꓥꓶ ꓐꓴ ꓔꓯ ꓪꓽ ꓚꓴ ꓚꓱꓹ ꓖꓶˍ ꓟ ꓔꓯ ꓠꓴ ꓟꓬ ꓢꓶꓽ ꓡꓰ ꓟꓳꓻˍ ꓥꓳ꓿ ꓪꓴ-ꓢ ꓠꓯꓸꓼ ꓗꓪ ꓠꓴ ꓫꓬꓻ ꓒꓬꓹ ꓖꓴ ꓬꓰ ꓢꓲ ꓟꓳꓻ ꓡꓳꓹ ꓬꓰ ꓢꓴ ꓔꓯ ꓠꓴ ꓔ ꓙ ꓢꓴ ꓬꓰ ꓝꓲˍ ꓠꓬ ꓥꓶˍ ꓟ ꓮꓸ ꓫꓵˍ ꓟꓲ ꓠꓴ ꓔꓯ ꓟꓽ ꓗꓷ ꓡꓰ꓿ ꓮꓸ ꓫꓵ ꓫꓸ ꓘꓶꓻ ꓓꓴˍ ꓟꓲ ꓠꓴ ꓦꓲ ꓗꓪ ꓟꓽ ꓠꓶꓽ ꓡ꓿ ꓮ ꓡꓲꓳ ꓐꓯ ꓠꓬ ꓬꓲ ꓡꓰ ꓠꓴ ꓚꓱꓹ ꓮꓽ ꓙꓵ ꓗꓪ ꓠꓴ ꓔꓯ ꓔ ꓙ ꓠꓹ ꓟ ꓬꓲ ꓟꓴꓽ ꓗꓪ ꓝꓲ ꓓꓴ ꓐꓴ ꓔꓯ ꓪꓽ ꓖꓶˍ ꓡꓳ꓿ ꓠꓴ ꓛꓲ ꓒꓯꓹ ꓔꓯ ꓬꓲ ꓮꓸ ꓛꓲ ꓗꓪ ꓟꓽ ꓕꓯ ꓡꓰ ꓝꓲ ꓠꓹ ꓟ ꓬꓲ ꓪꓽ ꓡꓯꓼ ꓒꓯꓹ ꓡꓰ ꓠꓴ ꓔꓯ ꓓꓽ ꓔ ꓖꓶˍ ꓥꓳ꓿ ꓠꓴ ꓠꓬ ꓡ ꓢꓯꓼ ꓐꓰ ꓩꓴ ꓔꓯ ꓕꓳ ꓢꓰꓼ ꓗꓷˍ ꓥꓳ꓿ ꓪꓽˍ ꓟ ꓡ ꓢꓯꓼ ꓐꓰ ꓓꓳꓼ ꓩꓴ ꓔꓯˍ ꓟꓲ ꓠꓴ ꓡꓰ ꓕꓳ ꓑꓬ ꓗꓷˍ ꓥꓳ꓿ ꓬꓲ ꓠꓬ ꓥꓪ ꓔꓯ ꓠꓲꓹ ꓠꓴ ꓢꓲ ꓥꓪ ꓔꓯ ꓠꓴ ꓞꓹ ꓠꓬꓲ ꓬꓲ ꓔꓯ ꓥꓪ ꓚꓱꓹ ꓗꓷˍ ꓥꓳ꓿ ꓥꓪ ꓟꓲꓽ ꓔꓯ ꓬꓰ ꓢꓲ ꓠꓬꓲ ꓥꓪ ꓡꓰ ꓬꓲ ꓔꓯ ꓔ ꓙ ꓥꓳ꓿ ꓬꓲ ꓥꓪ ꓔꓯ ꓘꓳ ꓕꓯ ꓥꓪ ꓬꓲ ꓔꓯ ꓒꓳꓹ ꓖꓶ ꓢꓲ ꓫꓸ ꓟ ꓗꓪ ꓥꓪ ꓬꓲ ꓐꓰ ꓔꓬ ꓥꓳ꓿ ꓥꓪ ꓬꓲ ꓔꓯ ꓚꓱꓹ ꓙ ꓢꓲ ꓟꓲ ꓓꓳꓽ ꓖꓶˍ ꓥꓳ꓿ ꓥꓪ ꓡꓰ ꓬꓲ ꓔꓯ ꓜꓶꓻ ꓫꓵ ꓟꓬ ꓫꓸ ꓟ ꓡꓰ ꓠꓲꓹ ꓘꓪꓽ ꓫꓵ ꓡꓰ ꓝꓲˍ ꓥꓳ꓿ ꓥꓪ ꓚꓱꓹˍ ꓟ ꓣꓱꓽ ꓛꓰ ꓟꓲ ꓬꓲ ꓔꓯ ꓟꓳꓸ ꓖꓶˍ ꓥꓳ꓿ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓔꓯ ꓮꓽ ꓘꓶꓸ ꓫꓸ ꓟꓳ ꓪ꓿